ꓠꓲꓸ ꓠꓴ ꓟ ꓬꓲꓼ ꓤ ꓠꓬꓲ ꓤ ꓐꓴ ꓢꓲꓽ ꓫꓬ ꓢꓴ ꓐꓴ ꓚꓱꓹ ꓐꓯ ꓟꓸ ꓖꓶˍ ꓟ ꓕꓱ ꓕꓲ ꓙꓵꓹ ꓗꓪ ꓢꓲꓽ ꓫꓬ ꓟ ꓮ-ꓕꓳ-ꓠꓲ ꓡꓳ ꓑ-ꓓꓴ-ꓪ ꓚꓱꓹ ꓔꓯ ꓟꓳꓸ ꓐꓯ ꓟꓸ ꓖꓶ ꓓꓴ ꓥꓳ꓿ ꓢꓲꓽ ꓫꓬ ꓟ ꓮ-ꓕꓳ-ꓠꓲ ꓠꓬ ꓑ-ꓓꓴ-ꓪ ꓡꓳ ꓒꓱ ꓗꓪ ꓚꓳ ꓮ-ꓕꓳ-ꓠꓲ ꓥꓳ ꓐꓯˍ ꓟ ꓬꓲ ꓟꓸ ꓟꓲꓽ ꓥ ꓡꓳ꓿ ꓬꓲ ꓠꓬ 1195 ꓘꓳꓼ 8 ꓦ ꓟ 15 ꓠꓬꓲ ꓕꓯ ꓑꓳ-ꓔꓴ-ꓗꓲ ꓗꓴꓷꓼ ꓡꓲ-ꓢꓴ-ꓐꓳ ꓗꓪ ꓛꓱꓽ ꓟꓳꓻ ꓢꓴ ꓥ ꓡꓳ꓿ ꓬꓲ ꓟꓲ ꓠꓬ ꓩ-ꓠ-ꓓꓳ ꓟ-ꓔꓲ ꓓꓯ ꓐꓳ-ꓦꓳ ꓐꓯˍ ꓟ ꓥ ꓡꓳ꓿ ꓬꓲ ꓒꓵꓽ ꓒ ꓐꓴ ꓠꓬ ꓐꓳ-ꓦꓳ ꓒꓵꓽ ꓒ ꓐꓴ ꓥ ꓢꓲ ꓗꓴꓷꓼ ꓙꓲꓽ ꓢꓴ ꓠꓯꓸꓼ ꓗꓪ ꓟꓲ ꓓꓳꓽ ꓙꓳˍ ꓟ ꓐꓰ ꓡꓳ ꓑ ꓢꓲꓽ ꓕꓯ ꓫꓵꓽ ꓥ ꓡꓳ꓿ ꓬꓲ ꓐꓹ ꓐ ꓐꓰ ꓟꓹ ꓟ ꓠꓬ ꓪꓲ-ꓢꓯꓸ-ꓔꓯ ꓟ-ꓔꓲ ꓮ ꓐꓲ ꓕꓱ-ꓣꓷ-ꓤ ꓑꓮꓲ ꓔ-ꓪꓲ-ꓣ ꓥ ꓡꓳ꓿ ꓬꓲ ꓪꓽ ꓠꓬ ꓡꓳ ꓑ ꓢꓲꓽ ꓕꓯ ꓥ ꓢꓲ ꓠꓬꓲ ꓡꓲ-ꓢꓴ-ꓐꓳ ꓡꓳ ꓒꓱ ꓗꓪ ꓟꓽ ꓓ ꓙꓲˍ ꓟ ꓢꓲ ꓠꓲꓹ ꓕꓶꓽ ꓢꓳ ꓔꓶꓸ ꓥ ꓟ ꓡꓲ-ꓢꓴ-ꓐꓳ ꓪꓽ ꓘꓴ ꓦꓲ ꓓꓽ ꓟ ꓑ ꓕꓲ ꓗꓪ ꓘꓴ ꓞꓳ ꓡꓰ ꓒꓴ ꓔ ꓟ ꓢꓲ ꓠꓲꓹ ꓙꓳꓽ ꓗꓪ ꓬꓲ ꓔꓯ ꓛꓽ ꓔ ꓟ ꓥ ꓡꓳ꓿ ꓬꓲ 15 ꓘꓳꓼ ꓡꓳ ꓡ ꓕꓯ ꓦꓳ-ꓡꓲ-ꓘꓳ-ꓢꓲ ꓐꓯˍ ꓟ ꓔꓲ ꓒ ꓐꓴ ꓜꓴ ꓗꓪ ꓔꓲ ꓒ ꓒꓬꓱꓼ ꓡ ꓠꓹ ꓟ ꓐꓰ ꓬꓲ ꓢꓯꓼ ꓕꓵꓼ ꓢꓲ ꓓꓵꓽ ꓗꓷꓳ꓿ ꓖꓳ ꓕꓲ ꓒꓳꓹ ꓠꓬ ꓪꓽ ꓘꓴ ꓢꓯꓼ ꓕꓵꓼˍ ꓟ ꓥ ꓢꓲ ꓠꓬꓲ ꓬꓲ ꓖꓳ ꓡꓰ ꓖꓳ ꓕꓲ ꓘꓴꓸ ꓗꓪ ꓓꓵꓽ ꓔꓬ ꓕꓯ ꓬꓲ ꓐꓹ ꓐ ꓟꓸ ꓟ ꓐꓴ ꓠꓬ ꓔꓲ ꓑꓹ ꓟꓽ ꓦ ꓡ ꓢꓲ ꓬꓲ ꓔꓯ ꓜꓲ ꓡ ꓟ ꓪꓴꓸ ꓠꓬꓲ ꓠꓲ ꓬꓲ ꓠꓬ ꓮ ꓕꓱ ꓡꓰ ꓠꓽ ꓟꓽ ꓣꓳ꓿ ꓕꓱ ꓡꓰ ꓐꓹ ꓐ ꓟꓸ ꓟ ꓐꓴ ꓔꓲ ꓑꓹ ꓟꓽ ꓦ ꓜꓲ ꓡ ꓥꓳ ꓐꓷˍ ꓠꓬ ꓪꓴ-ꓢ ꓟꓬꓱꓽ ꓪꓴ-ꓢ ꓚꓱꓹ ꓔꓯ ꓙꓲ ꓠꓲꓹ ꓚꓱꓹ ꓔꓯ ꓥꓪ ꓢꓯꓼ ꓕꓵꓼ ꓟꓽ ꓐ ꓡ꓿ ꓖꓳ ꓟ ꓪꓴꓸ ꓠꓬꓲ ꓠꓲ ꓥꓪ ꓔꓯ ꓠꓬ ꓑꓳ-ꓔꓴ-ꓗꓲ ꓗꓴꓷꓼ ꓡꓳ ꓒꓱ ꓓꓽ ꓟ ꓥ ꓟ ꓖꓳ ꓕꓲ ꓙꓵꓹ ꓗꓪ ꓘꓪ-ꓐ-ꓣ ꓐꓯˍ ꓟ ꓗꓪ ꓚꓲꓸ ꓖꓶ ꓠꓹ ꓟ ꓐꓰ ꓬꓲ ꓠꓬ ꓓꓰꓽˍ ꓡꓳ꓿ ꓖꓳ ꓡꓱ ꓢꓲ ꓠꓬꓲ ꓖꓳ ꓕꓲ ꓘꓴꓸ ꓗꓪ ꓬꓲ ꓔꓯ ꓚꓲꓸ ꓖꓶ ꓗꓷ ꓢꓲ ꓪꓴ-ꓢ ꓢꓲ ꓠꓲꓹ ꓐꓰ ꓡ-ꓔꓲ ꓕꓳ ꓶ ꓔꓯ ꓬꓲ ꓮꓽ ꓘꓶꓸ ꓢꓯꓼ ꓕꓵꓼ ꓐ ꓡ ꓢꓲ ꓠꓬꓲ ꓟꓬꓱ ꓓꓳꓽ ꓖꓶˍ ꓟ ꓡꓰ ꓫꓴˍ ꓟꓲ ꓪ ꓗꓷꓳ꓿ ꓬꓲ ꓔꓲ ꓒ ꓒꓬꓱꓼ ꓡ ꓠꓹ ꓟ ꓢꓯꓼ ꓕꓵꓼ ꓔꓬ ꓕꓯ ꓟꓸ ꓟꓲ ꓚ ꓟ ꓙꓵꓽ ꓪ ꓟꓶ ꓠꓹ ꓟ ꓐꓰ ꓟꓬꓱꓽ ꓔꓯ ꓮ-ꓕꓳ-ꓠꓲ ꓐꓰ ꓟꓲ ꓕꓲ ꓟꓲ ꓣꓳˍ ꓡꓳ꓿ ꓬꓲ ꓣꓳˍ ꓟ ꓮ-ꓕꓳ-ꓠꓲ ꓠꓬ ꓬꓲ-ꓙꓲ ꓟꓵꓽ ꓗꓪ ꓟ ꓮ-ꓕꓳ-ꓠꓲ ꓥ ꓢꓲ ꓠꓬꓲ ꓖꓳ ꓟ ꓡꓰ ꓐꓰ ꓕꓲ ꓡꓰ ꓮ-ꓕꓳ-ꓠꓲ ꓡꓰ ꓐꓰ ꓬꓲ ꓠꓬ ꓔꓬ ꓠꓲꓹ ꓫꓵˍ ꓡꓳ꓿ ꓮ-ꓕꓳ-ꓠꓲ ꓠꓬ ꓟꓸ ꓟꓲ ꓚ ꓟ ꓠꓯꓸꓼ ꓗꓪ ꓪꓴ-ꓢ ꓶꓼ ꓓꓳ ꓫꓱꓹ ꓓꓳ ꓚ ꓟ ꓠꓯꓸꓼ ꓗꓪ ꓙꓲ-ꓢꓴ ꓢꓲ ꓤ ꓐꓴ ꓟꓬꓽ ꓡ ꓠꓹ ꓟ ꓐꓰ ꓟꓸ ꓟꓲ ꓚ ꓟ ꓠꓯꓸꓼ ꓗꓪ ꓟꓬꓱ ꓙꓳˍ ꓟ ꓕꓲ ꓣꓳ ꓥ ꓡꓳ꓿ ꓖꓳ ꓡꓱ ꓢꓲ ꓠꓬꓲ ꓬꓲ ꓖꓳ ꓗꓪ ꓔꓬ ꓕꓯ ꓟꓳ-ꓣꓴ-ꓗꓳ ꓗꓴꓷꓼ ꓗꓪ ꓩ-ꓣ-ꓢꓲ-ꓗꓷ ꓔꓲ ꓒ ꓥꓪꓽ ꓣꓳ ꓔꓯ ꓢꓰꓼ ꓗꓷ ꓟ ꓓꓳꓽ ꓑ ꓙꓽ ꓡ ꓡꓳ꓿ ꓖꓳ ꓡꓱ ꓢꓲ ꓠꓬꓲ ꓑꓳ ꓑꓳ-ꓔꓴ-ꓗꓲ ꓗꓴꓷꓼ ꓪꓸ ꓔꓲ ꓠꓬ ꓔꓲ ꓒ ꓥꓪ ꓣꓳ ꓪꓴꓽ ꓔꓳ ꓔꓯ ꓑꓳ-ꓔꓴ-ꓗꓲ ꓗꓴꓷꓼ ꓗꓪ ꓔꓯ ꓡꓲ ꓡ ꓢꓲ ꓠꓲ ꓬꓲ ꓪꓽ ꓔꓯ ꓟꓲ ꓓꓳꓽ ꓙꓳ ꓢꓴ ꓢꓲꓽ ꓫꓬ ꓢꓴ ꓒꓵꓽ ꓗ ꓬꓰˍ ꓡꓳ꓿ ꓖꓳ ꓟ ꓔꓯ ꓩ-ꓠ-ꓓꓳ ꓟꓳꓻ ꓡꓰˍ ꓠꓬ ꓬꓲ ꓠꓬ ꓩ-ꓣ-ꓢꓲ-ꓗꓷ ꓗꓪ ꓦꓳ-ꓡꓲ ꓘꓳ-ꓢꓲ ꓔꓲ ꓒ ꓜꓴ ꓗꓪ ꓐꓰ ꓩ-ꓣ-ꓢꓲ-ꓗꓷ ꓔꓲ ꓒ ꓜꓴ ꓗꓪ ꓚꓲꓸ ꓙꓲ ꓠꓹ ꓟ ꓐꓲ ꓶ ꓐꓯˍ ꓡꓳ꓿ ꓖꓳ ꓡꓱ ꓢꓲ ꓠꓬꓲ ꓬꓲ ꓠꓬ ꓩ-ꓣ-ꓢꓲ-ꓗꓷ ꓔꓲ ꓒ ꓗꓹ ꓡꓰ ꓢꓲ ꓠꓬꓲ ꓬꓲ ꓔꓯ ꓟꓳ-ꓣꓳ-ꓗꓳ ꓗꓴꓷꓼ ꓗꓪ ꓝꓲ ꓩꓴˍ ꓡꓳ꓿ ꓟꓳ-ꓣꓳ-ꓗꓳ ꓗꓴꓷꓼ ꓗꓪ ꓛꓲˍ ꓠꓬ ꓬꓲ ꓠꓻ ꓓꓴ ꓓꓽ ꓟ ꓔꓳꓹ ꓜꓳꓽ ꓢꓲ ꓠꓬꓲ ꓬꓲ ꓔꓯ ꓠꓬ ꓑꓳ-ꓔꓴ-ꓗꓲ ꓗꓴꓷꓼ ꓗꓪ ꓧꓳꓽ ꓡꓲ ꓡ ꓡꓳ꓿ ꓖꓳ ꓡꓱ ꓥ ꓟꓲ ꓚ ꓚꓱꓹ ꓕꓲ ꓕꓱ ꓗꓪ ꓛꓲ ꓠꓬ ꓟꓶꓽ ꓦꓲ ꓓꓽ ꓟ ꓙꓷꓼ ꓡ ꓢꓲ ꓓꓲꓽ ꓡꓰ ꓓꓽ ꓟ ꓠꓬ ꓢꓲ-ꓢꓲ-ꓡꓲ ꓗꓴꓷꓼ ꓗꓪ ꓛꓲ ꓢꓲ ꓠꓬꓲ ꓖꓳ ꓕꓲ ꓬꓲ ꓡꓳ ꓐꓱ ꓚꓳ ꓡꓳ ꓡꓳ ꓙꓳˍ ꓟ ꓢꓲ-ꓢꓲ-ꓡꓲ ꓗꓴꓷꓼ ꓗꓪ ꓛꓲ ꓢꓲ ꓠꓬꓲ ꓖꓳ ꓕꓲ ꓘꓴꓸ ꓗꓪ ꓠꓽ ꓔꓬ ꓡꓳ꓿ ꓖꓳ ꓕꓲ ꓘꓴꓸ ꓗꓪ ꓬꓲ ꓠꓽ ꓔꓬ ꓕꓯ ꓓꓰꓽ ꓢꓲ ꓗꓪ ꓟ ꓙꓲꓽ ꓢꓴ ꓐꓴ ꓡꓰ ꓬꓲ ꓔꓯ ꓩꓳ-ꓡꓲ ꓐꓯˍ ꓟ ꓖꓳ ꓕꓲ ꓟꓵꓽ ꓗꓪ ꓣꓳ-ꓟ-ꓠꓬ ꓗꓪ ꓟ ꓩꓳ-ꓡꓲ ꓐꓯˍ ꓟ ꓖꓳ ꓕꓲ ꓟꓵꓽ ꓗꓪ ꓬꓲ ꓔꓯ ꓟꓬꓱꓽ ꓬꓰ ꓠꓹ ꓟ ꓐꓲ ꓶ ꓟꓬꓱꓽ ꓖꓶ ꓗꓷꓳ꓿ ꓖꓳ ꓡꓱ ꓢꓲ ꓠꓲ ꓖꓳ ꓕꓲ ꓘꓴꓸ ꓗꓪ ꓬꓲ ꓠꓬ ꓪꓽ ꓘꓴ ꓠꓬꓲ ꓐꓰ ꓪꓴ-ꓢ ꓟꓸ ꓟꓲ ꓔꓯ ꓢꓳ ꓠꓬꓲ ꓐꓰ ꓔꓬ ꓡꓳ꓿ ꓖꓳ ꓕꓲ ꓙꓵꓹ ꓗꓪ ꓬꓲ ꓠꓬ ꓪꓽ ꓘꓴˍ ꓟ ꓡꓰ ꓟꓽ ꓞꓲ ꓟꓸ ꓟꓲ ꓚˍ ꓟ ꓠꓻ ꓢꓴ ꓒꓬꓱꓽ ꓢꓴ ꓔꓯ ꓪꓽ ꓘꓴ ꓖꓶˍ ꓟ ꓕꓱ ꓡꓱ ꓫꓬꓼ ꓟꓬ ꓢꓯꓼ ꓕꓵꓼ ꓢꓲ ꓠꓬꓲ ꓒꓳꓹ ꓞꓳ ꓠꓯꓸꓼ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓙꓳˍ ꓡꓳ꓿ ꓖꓳ ꓡꓱ ꓠꓬꓲ ꓬꓲ ꓔꓯ ꓠꓬ ꓬꓲ ꓟꓶꓽ ꓗꓪ ꓘꓴ ꓞꓳ ꓡꓰ ꓟꓸ ꓟꓲ ꓚ ꓔꓯ ꓢꓲ ꓗꓪ ꓓꓻ ꓒ ꓠꓻ ꓢꓴ ꓒꓬꓱꓽ ꓢꓴ ꓔꓯ ꓪꓽ ꓘꓴ ꓖꓴˍ ꓟ ꓠꓯꓸꓼ ꓗꓪ ꓓꓻ ꓒ ꓐꓲ ꓕꓱ ꓡꓰ ꓬꓲ ꓔꓯ ꓢꓳꓽ ꓢꓲ ꓠꓬꓲ ꓬꓲ ꓢꓯꓼ ꓕꓵꓼˍ ꓟ ꓑꓶꓸ ꓓꓴ ꓠꓲ ꓬꓲ ꓔꓯ ꓠꓬ ꓠꓬꓲꓸ ꓠꓬꓲ ꓕꓱ ꓡꓰ ꓢꓲꓽ ꓫꓬ ꓢꓴ ꓐꓰ ꓟꓲ ꓓꓳꓽ ꓖꓶ ꓔꓬ ꓟ ꓥ ꓡꓳ꓿ ꓠꓬꓲꓸ ꓠꓬꓲ ꓣꓳꓽ ꓔꓯ ꓟꓸ ꓖꓶ ꓡ ꓟ ꓠꓬ ꓬꓲ ꓮ ꓡꓲ ꓐꓰ ꓣꓳꓽˍ ꓟꓲ ꓦ ꓕꓲ ꓒꓳꓹ ꓔꓯ ꓢꓲ ꓗꓪ ꓢꓯꓼ ꓕꓵꓼ ꓐ ꓡ ꓠꓹ ꓟ ꓐꓲ ꓶ ꓢꓯꓼ ꓪꓽ ꓣꓳ ꓓꓴ ꓬꓰ ꓡꓯ꓿